ꯎꯈ꯭ꯔꯨꯜꯗꯒꯤ ꯂꯥꯛꯄꯅꯤ ꯑꯩ꯫ ꯏꯄꯨ ꯏꯄꯥ ꯃꯇꯝꯗꯒꯤ, forefathers ꯃꯇꯝꯗꯒꯤ ꯑꯩꯁꯤ ꯇꯥꯡꯈꯨꯜ ꯑꯣꯏꯅ ꯂꯥꯛꯑꯦ꯫ ꯑꯩ ꯅꯍꯥꯟ electionꯗꯨꯗꯗꯤ ꯑꯩꯒꯤ forefather ꯑꯩꯉꯣꯟꯗꯒꯤ ꯑꯍꯨꯝ ꯃꯔꯤꯒꯨꯝꯕ ꯆꯠꯈꯤꯕꯗꯨꯗꯗꯤ ꯀꯨꯀꯤꯅꯦ ꯍꯥꯏ ꯈꯔ ꯑꯃꯅ꯫ ꯀꯨꯀꯤ ꯑꯣꯏꯕꯒꯤꯗꯃꯛꯇ ꯑꯩꯁꯤ unanimous Kuki candidateꯅꯦ ꯍꯥꯏꯅꯁꯨ ꯍꯥꯏ꯫ ꯑꯁ, ꯃꯣꯟꯐꯝꯗ ꯂꯩꯔꯤꯕ ꯑꯩꯒꯤ forefatherꯁꯤꯡꯁꯨ ꯑꯣꯜꯂꯝꯒꯅꯤ꯫ Originalꯅꯦ ꯁꯤ ꯃꯐꯝꯁꯤꯒꯤ꯫ I have been an original, I will die an original. ꯍꯣꯡꯕ ꯌꯥꯗꯦ꯫ ꯀꯅꯥꯅꯁꯨ ꯄꯤꯗꯦ꯫ India also has not given me. My forefathers have given me. ꯏꯄꯨ ꯏꯄꯥꯅ ꯊꯝꯕꯤꯈꯤꯕꯅꯤ꯫ ꯑꯗꯨ ꯑꯩ ꯏꯖꯠꯇꯣ ꯉꯥꯛꯄ ꯇꯥꯕꯅꯤ꯫ ꯑꯗꯨꯒꯤ ꯉꯁꯤꯁꯦ ꯏꯌꯥꯝꯕ ꯕꯤꯃꯣꯜ ꯏꯕꯥꯅꯤ ꯆꯠꯊꯒꯗꯕ ꯂꯝꯕꯤꯁꯦ ꯑꯩꯅ, just like I said, I know I am a majority.